ꓮꓽ ꓙꓵ ꓢꓴ ꓔꓯ ꓧꓪꓸ ꓧꓪ ꓠꓬꓲꓸ ꓠꓬꓲ ꓠꓽ ꓕꓲ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓟꓽ ꓘꓴ ꓕꓳ ꓶ 3 ꓕꓱ 22 ꓝꓲꓸ ꓗꓪ ꓐꓰ 30 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓙꓵꓽ ꓗ ꓟꓸ ꓒ ꓐꓴˍ ꓐꓰ ꓒ-ꓡꓲ-ꓢꓷ ꓐꓴ ꓡꓰ ꓢꓲ ꓒꓽ ꓬꓰ-ꓢꓴ ꓙꓲ-ꓢꓴ ꓔꓯ ꓠꓲꓽ ꓪ ꓔꓲ ꓢꓸ ꓓꓯ ꓢꓯꓼ ꓪꓽ ꓗꓪ ꓐꓰ ꓠꓲꓽ ꓖꓼ ꓓꓳˍ ꓡꓳ ꓐꓰ ꓝꓴꓲ ꓧꓪˍ ꓟ ꓝꓴꓲ ꓓꓰˍ ꓟ ꓚꓱꓹˍ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓠꓲꓽ ꓖꓼ ꓓꓳˍ ꓟ ꓪꓴꓸ ꓠꓬꓲ ꓟꓲ ꓓꓳꓽ ꓮꓽ ꓘꓶꓸ ꓛꓲ ꓙꓳ ꓡ ꓟ ꓪꓴꓸ ꓠꓬꓲ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓬ ꓠꓲꓽ ꓪ ꓔꓲ ꓢꓸ ꓓꓯ ꓢꓯꓼ ꓪꓽ ꓗꓪ ꓐꓰ ꓠꓲꓽ ꓔꓯ ꓖꓼ ꓓꓳˍ ꓟ ꓚꓱꓹ ꓔꓯ ꓟꓽ ꓔꓱꓹ ꓟꓽ ꓜꓳꓽˍ ꓟ ꓚꓱꓹ ꓗꓪ ꓐꓰ ꓝꓴꓲ ꓧꓪˍ ꓟ ꓝꓴꓲ ꓓꓰˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓙꓵꓽ ꓗ ꓟꓸ ꓒ ꓐꓴˍ ꓐꓰ ꓒ-ꓡꓲ-ꓢꓷ ꓐꓴ ꓝꓴꓲ ꓧꓪˍ ꓟ ꓝꓴꓲ ꓓꓰˍ ꓟ ꓚꓱꓹ ꓠꓬ ꓟꓽ ꓔꓱꓹ ꓟꓽ ꓜꓳꓽˍ ꓟ ꓚꓱꓹ ꓗꓪ ꓐꓰ ꓝꓴꓲ ꓧꓪˍ ꓟ ꓪꓴꓸ ꓠꓬꓲ ꓢꓲ ꓒꓽ ꓬꓰ-ꓢꓴ ꓙꓲ-ꓢꓴ ꓡꓰ ꓢꓲꓽ ꓫꓬ ꓟ ꓦ ꓪꓴ-ꓢ ꓔꓯ ꓝꓴꓲ ꓧꓪˍ ꓟ ꓠꓬ ꓪꓴ-ꓢ ꓡꓰ ꓖ ꓖꓶ ꓟꓽ ꓓ ꓟ ꓝꓴꓲ ꓥ ꓟ ꓚꓱꓹ ꓔꓯ ꓟꓸ ꓖꓶ ꓔ ꓟ ꓟꓲ ꓥ ꓡꓳ꓿ ꓖꓳ ꓡꓱ ꓥ ꓟ ꓪꓴꓸ ꓠꓬꓲ ꓮ ꓟꓶ ꓟ ꓙꓲ ꓗꓪ ꓡ ꓞꓳ ꓪꓴꓸ ꓠꓶꓸ ꓗꓪ ꓐꓰ ꓓꓴꓽ ꓙꓽ ꓟꓽ ꓗꓴˍ ꓟ ꓚꓱꓹ ꓝꓮꓲ ꓣꓳꓽ ꓗꓪ ꓐꓰ ꓬꓰ ꓟꓽ ꓐ ꓡ ꓟ ꓚꓱꓹ ꓔꓯ ꓣꓳꓽ ꓓꓴꓽ ꓙꓽˍ ꓟ ꓚꓱꓹ ꓗꓪ ꓐꓰ ꓟꓽ ꓔꓱꓹ ꓟꓽ ꓜꓳꓽˍ ꓟ ꓚꓱꓹ ꓥ ꓡꓳ ꓐꓰ ꓐꓯˍ ꓟ ꓕꓯꓽ ꓢꓲ ꓔꓱꓹ ꓜꓳꓽˍ ꓟ ꓔꓱꓹ ꓚꓵˍ ꓟ ꓚꓱꓹ ꓗꓪ ꓐꓰ ꓧꓪ ꓢꓲ ꓠꓬꓲ ꓘꓳ ꓣꓴ ꓠꓹ ꓟ ꓐꓱ ꓮꓽ ꓘꓶꓸ ꓛꓲ ꓣꓳ ꓚꓵˍ ꓟ ꓟꓲ ꓥ ꓡꓳ꓿ ꓠꓬꓲꓸ ꓠꓬꓲ ꓠꓴ ꓥꓪ ꓔꓯ ꓢꓲ ꓒꓽ ꓬꓰ-ꓢꓴ ꓙꓲ-ꓢꓴ ꓡꓰ ꓣꓳꓽ ꓚꓵ ꓚꓵ ꓟꓽ ꓢꓷꓸ ꓥ ꓟꓲ ꓢꓷꓸ ꓪ ꓡꓰ ꓢꓴ ꓔꓯ ꓝꓴꓲ ꓧꓪˍ ꓟ ꓝꓴꓲ ꓓꓰˍ ꓟ ꓮꓽ ꓘꓶꓸ ꓛꓲ ꓙ ꓟꓳ ꓠꓹ ꓟ ꓐꓱ ꓐꓯ ꓔ ꓟ ꓟꓲ ꓥ ꓡꓳ꓿ ꓢꓴ ꓙꓲˍ ꓟ ꓟꓲꓽ ꓬꓰ ꓔꓬ ꓥ ꓟꓲ ꓟꓽ ꓙꓲˍ ꓟ ꓟꓲꓽ ꓔꓯˍ ꓡꓰ ꓡꓳꓸ ꓟꓳ ꓝꓴꓲ ꓧꓪˍ ꓟ ꓝꓴꓲ ꓓꓰˍ ꓟ ꓔꓯ ꓟꓲꓽ ꓔꓯ ꓟꓽ ꓬꓰ ꓠꓹ ꓟ ꓐꓱ ꓐꓯ ꓔ ꓟ ꓟꓲ ꓥ ꓡꓳ꓿ ꓢꓴ ꓔꓯ ꓝꓴꓲ ꓧꓪ ꓢꓴ ꓟꓽ ꓬꓰ ꓠꓹ ꓟ ꓐꓱ ꓮꓽ ꓘꓶꓸ ꓛꓲ ꓙ ꓟꓳ ꓠꓹ ꓟ ꓐꓱ ꓐꓯ ꓔ ꓟ ꓟꓲ ꓥ ꓡꓳ꓿ ꓔꓱꓹ ꓚꓵˍ ꓟ ꓚꓱꓹ ꓔꓯ ꓘꓳ ꓣꓴ ꓗꓴꓸ ꓢꓴ ꓒꓬꓱꓼ ꓡ ꓠꓹ ꓟ ꓐꓱ ꓢꓯꓼ ꓕꓴ ꓓꓴ ꓬꓲ ꓡꓯ꓿ ꓡ ꓞꓳ ꓔꓯ ꓙꓲˍ ꓟ ꓟꓲꓽ ꓙꓲˍ ꓟ ꓫꓸ ꓕꓱ ꓗꓴꓸ ꓢꓴ ꓒꓬꓱꓼ ꓡ ꓠꓹ ꓟ ꓐꓱ ꓢꓯꓼ ꓕꓴ ꓓꓴ ꓬꓲ ꓡꓯ꓿ ꓙꓲˍ ꓟ ꓟꓲꓽ ꓔꓱꓹ ꓚꓵˍ ꓟ ꓚꓱꓹ ꓔꓯ ꓘꓳ ꓣꓴ ꓗꓴꓸ ꓢꓴ ꓒꓬꓱꓼ ꓡ ꓠꓹ ꓟ ꓐꓱ ꓢꓯꓼ ꓕꓴ ꓓꓴ ꓬꓲ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿